ᱱᱮᱞ ᱛᱟᱱ ᱥᱟᱱᱟᱢ ᱡᱩᱲᱤ ᱜᱟᱛᱮ ᱠᱚ ᱥᱟᱵᱤᱱ ᱜᱮ ᱥᱟᱹᱜᱩᱱ ᱥᱮᱛᱟᱜ ᱡᱚᱦᱟᱨ᱾ ᱛᱚ ᱥᱟᱵᱤᱱ ᱜᱮ ᱢᱟᱨ ᱵᱟᱯᱟᱞ ᱡᱤᱵᱚᱱ ᱪᱮᱱᱮᱞ ᱨᱮ ᱮᱞᱮ ᱫᱟᱨᱚᱢ᱾ ᱮᱱᱫᱚ ᱛᱤᱥᱤᱝ ᱵᱩ ᱱᱮᱞᱮᱭᱟ ᱞᱤᱧ ᱟᱹᱜᱩ ᱡᱩᱛ ᱮᱫᱟ᱾ ᱱᱟ ᱪᱮᱛᱟᱱ ᱯᱟᱨ ᱵᱩ ᱞᱮᱛᱟᱱ ᱜᱮ ᱚᱞ ᱟᱠᱟᱱᱟ ᱪᱟᱸᱰᱚ ᱨᱮᱭᱟᱜ ᱱᱩᱛᱩᱢ ᱠᱚ ᱦᱤᱱᱫᱤ ᱞᱚ ᱛᱮ, ᱦᱤᱱᱫᱤ ᱞᱚ ᱢᱮᱱᱮ ᱨᱮᱫᱚ ᱦᱤᱱᱫᱤ ᱢᱟᱭᱱᱮ ᱞᱚ ᱛᱮ ᱢᱮᱱᱛᱮᱭᱟ᱾ ᱟᱨ ᱪᱤᱞᱤᱠᱮ ᱦᱚ ᱨᱮᱭᱟᱜ ᱟᱸᱰᱚ ᱦᱤᱱᱫᱤ ᱨᱮᱭᱟᱜ ᱱᱟ ᱫᱚ ᱞᱮ ᱛᱟᱱᱟ᱾ ᱚᱠᱚᱱ ᱪᱟᱸᱰᱚ ᱤᱛᱮ ᱱᱟ ᱫᱚ ᱵᱩ ᱮᱛᱥᱩ ᱪᱟᱠᱟᱰᱚ ᱟᱱᱮᱱ ᱨᱮᱫᱚ ᱪᱤᱞᱤᱠᱮ ᱪᱤ ᱢᱟᱜᱮ ᱪᱟᱸᱰᱚ ᱫᱚ ᱟᱭᱟᱨ ᱡᱟᱛᱮ ᱨᱮᱭᱟᱜ᱾ ᱮᱱᱫᱚ ᱦᱤᱱᱫᱤ ᱞᱮᱠᱟᱛᱮ ᱫᱚ ᱱᱮᱱ ᱤᱭᱟᱹ ᱵᱩ ᱪᱟᱠᱟᱰᱚᱜᱼᱟ, ᱤᱱᱟᱹ ᱞᱚ ᱵᱩ ᱵᱟᱨᱟᱵᱟᱨᱤ ᱨᱮᱫᱚ ᱢᱟᱜᱮ ᱪᱟᱸᱰᱚ ᱫᱚ ᱚᱠᱚᱱᱟ ᱢᱮᱛᱟ ᱠᱚ ᱨᱮᱫᱚ ᱱᱟ ᱟᱵᱟᱨ ᱪᱤᱞᱤᱠᱟ ᱢᱮᱱᱮ ᱡᱟᱱᱩᱣᱟᱨᱤ ᱢᱮᱱᱛᱮᱭᱟ᱾ ᱡᱟᱱᱩᱣᱟᱨᱤ ᱢᱟᱜᱮ ᱪᱟᱸᱰᱚ ᱫᱚ ᱠᱚ ᱢᱮᱱᱮ᱾ ᱠᱟᱜᱮ ᱢᱟᱜᱮ ᱪᱟᱸᱰᱚ ᱫᱚ ᱤᱱᱟᱹ ᱫᱚ ᱠᱟ ᱛᱟᱱᱟ᱾ ᱮᱱᱫᱚ ᱤᱱᱟᱹ ᱞᱚ ᱛᱮᱧ ᱮᱛᱚᱦᱚᱵ ᱢᱮᱱ ᱠᱟᱱᱟ᱾ ᱪᱤᱞᱤᱠᱮ ᱢᱟᱜᱮ ᱪᱟᱸᱰᱚ ᱫᱚ ᱚᱠᱚᱱ ᱪᱟᱸᱰᱚ ᱤᱛᱮ, ᱚᱠᱚᱱ ᱪᱟᱸᱰᱚ ᱞᱚ ᱛᱮ ᱢᱮᱱᱛᱮ ᱥᱮᱥᱮᱱ ᱤᱫᱤ ᱢᱮᱱᱛᱮ᱾ ᱮᱱᱫᱚ ᱤᱱᱟᱹᱜᱮ ᱡᱟᱜᱟᱨᱟ ᱵᱩ ᱮᱥᱮ ᱯᱩᱨᱟᱹ ᱠᱚ ᱠᱟᱡᱤ ᱠᱚ ᱪᱟᱠᱟᱰᱚᱜᱼᱟ᱾ ᱪᱤ ᱢᱟᱜᱮ ᱪᱟᱸᱰᱚ ᱫᱚ ᱱᱤᱱᱟ ᱛᱟᱱᱟ ᱢᱮᱱᱛᱮ ᱡᱟᱱᱩᱣᱟᱨᱤ ᱛᱟᱱᱟ, ᱤᱱᱠᱟ ᱫᱚ ᱠᱟᱜᱮ᱾ ᱚᱱᱟ ᱫᱚ ᱢᱟᱜᱮ ᱪᱟᱸᱰᱚ ᱫᱚ ᱡᱟᱱᱩᱣᱟᱨᱤ ᱢᱮᱱᱛᱮ ᱫᱚ ᱠᱟᱵᱩ ᱢᱮᱱᱮ ᱛᱟᱱᱟ᱾ ᱮᱱᱫᱚ ᱤᱱᱟᱹᱜᱮᱧ ᱥᱚᱢᱡᱷᱟᱣ ᱵᱩ ᱮᱱᱮ ᱨᱮ ᱢᱮᱱᱛᱮ᱾ ᱮᱱᱫᱚ ᱢᱟᱨ ᱦᱤᱱᱫᱤ ᱞᱚ ᱛᱮ ᱪᱤ ᱦᱚ ᱪᱟᱸᱰᱚ ᱠᱚ ᱨᱮᱭᱟᱜ ᱱᱩᱛᱩᱢ, ᱪᱤ ᱪᱟᱸᱰᱚ ᱨᱮᱭᱟᱜ ᱱᱩᱛᱩᱢ, ᱤᱱᱟᱹ ᱢᱟᱭᱱᱮ ᱨᱮᱭᱟᱜ ᱱᱩᱛᱩᱢ ᱞᱚ ᱛᱮ ᱪᱤᱞᱤᱠᱮ ᱚᱠᱚᱱ ᱚᱠᱚᱱ ᱪᱟᱸᱰᱚ ᱨᱮ ᱱᱟᱠᱤᱱ ᱵᱟᱨᱟᱵᱟᱨᱤ ᱥᱮᱥᱮᱱᱟ ᱢᱮᱱᱛᱮᱭᱟ᱾ ᱮᱱᱫᱚ ᱤᱱᱟᱹᱜᱮᱧ ᱠᱟᱡᱤ ᱵᱩ ᱮᱱᱮ ᱨᱮ ᱯᱩᱨᱟᱹ ᱠᱟ ᱜᱟᱲᱤ ᱠᱮ ᱛᱮ ᱢᱟᱨ ᱵᱩ ᱦᱩᱝᱠᱲᱩᱭ ᱦᱟᱨᱯᱟ ᱵᱩ ᱞᱮᱭᱟ᱾ ᱮᱱᱫᱚ ᱪᱤᱞᱤᱠᱮ ᱥᱮᱥᱮᱱ ᱛᱮᱭᱟᱜ 1 ᱱᱟᱢᱵᱟᱨ ᱨᱮ ᱢᱮᱱᱟᱜᱼᱟ ᱵᱚᱞᱮ ᱛᱟᱱᱟ᱾ 1 ᱱᱟᱢᱵᱟᱨ ᱨᱮ ᱢᱮᱱᱟᱜᱼᱟ ᱢᱟᱜᱮ᱾ ᱢᱟᱜᱮ ᱪᱟᱸᱰᱚ ᱛᱟᱱᱟ ᱱᱟ᱾ ᱢᱟᱜᱮ ᱪᱟᱸᱰᱚ ᱥᱟᱵᱤ ᱠᱚᱛᱮ ᱦᱩᱝᱠᱲᱩ ᱪᱟᱸᱰᱚ ᱛᱟᱱᱟ ᱵᱩᱜᱮ᱾ ᱮᱱᱫᱚ ᱢᱟᱜᱮ ᱪᱟᱸᱰᱚ ᱜᱮ ᱦᱩᱝᱠᱲᱩ ᱪᱟᱸᱰᱚ ᱛᱟᱱᱟ᱾ ᱤᱱᱠᱟ ᱵᱩ ᱞᱮᱫᱟ ᱦᱤᱱᱫᱤ ᱞᱚ ᱛᱮ ᱢᱟᱜᱮ ᱪᱟᱸᱰᱚ ᱫᱚ November, December re mena. Na ka taine chi, January rege taine menteya, mage chando January rege taine menteya ka. Bari chando chi bari maine talaya. Hindi likate bu lele do bari maine talaya. Tarajana chi tarapa November re taine, ando tarapa chilikeny mene hisi chi 15 chi hisi ma lika do en November re taine. November taine, ando December re tarajana taine menteya. Endo dosi ma mene redo thik, dosi ma do hating kano nen bari chando, bari maine re. November ando December. Endo chilike ling kaji bu chi mage chando, mage chando do esu pure bu chakado nen rege. Mage chando do January mente. First maine do Hindi likate mage ho likate, mage chando do Hindi likate chine bu mena, meta mendo. Endo ko uru ho ko, chi mage chando do January ge mente, January first yo do January ge mene. Inka do ka. Do inala bu nele redo, nina chando likate bu lele do, mage chando do November ando December en bari king tala re taine. November pare ada tain do, December pare ada. Enre nanga pure o mi chando. Inka nen Hindi lo bu nele redo inka tayuga. Ando bu lele 2 number re. 2 number re taine badi chando. Badi chando, mage chando chanab do sesena, nir santi chanab do badi chando bolo. Badi chando redo December ando January taine. Badi chando redo chirgale tane. Badi chando redo December ando January neking taine. Neking December ando January redo badi bolo kana mente chirgale. Ina bu uru keta. Jodi bu chirgel sanang tana, Hindi lo tabu neleya, nel sanang, endo ne naking, jodi December ando January bolo kana bu chirgele chi na do okon chando tana menteya. Endo ina do badi chando bolo kana. Ina bu chirgele che. Tarpa bu leya mar 3 number mena. 3 ᱱᱟᱢᱵᱟᱨ ᱨᱮ ᱢᱮᱱᱟᱜᱼᱟ ᱥᱮᱸᱫᱽᱨᱟ ᱪᱟᱸᱰᱚ᱾ ᱥᱮᱸᱫᱽᱨᱟ ᱪᱟᱸᱰᱚ ᱪᱤᱢᱤᱛᱮᱝ ᱵᱟᱦᱟ ᱯᱚᱨᱚᱵᱽ ᱢᱚᱵᱟᱣᱱᱟ᱾ ᱮᱱ ᱢᱟᱜᱮ ᱪᱟᱸᱰᱚ ᱫᱚ ᱢᱟᱜᱮ ᱯᱚᱨᱚᱵᱽ ᱵᱟᱣ ᱤᱱᱟᱹ ᱵᱩᱨᱩ ᱨᱮᱜᱮ ᱛᱟ᱾ ᱥᱮᱸᱫᱽᱨᱟ ᱪᱟᱸᱰᱚ ᱫᱚ ᱵᱟᱦᱟ ᱯᱚᱨᱚᱵᱽ ᱵᱟᱣ᱾ ᱪᱤᱢᱤᱛᱮᱝ ᱵᱟᱦᱟ ᱯᱚᱨᱚᱵᱽ ᱵᱟᱣ ᱥᱮᱸᱫᱽᱨᱟ ᱪᱟᱸᱰᱚ᱾ ᱤᱢᱤᱛᱮᱝ ᱫᱚ ᱡᱟᱱᱩᱣᱟᱨᱤ ᱟᱸᱰᱚ ᱯᱷᱮᱵᱽᱨᱩᱣᱟᱨᱤ᱾ ᱤᱱᱟᱹ ᱫᱚ ᱡᱟᱱᱩᱣᱟᱨᱤ ᱯᱷᱮᱵᱽᱨᱩᱣᱟᱨᱤ ᱚᱠᱚᱱ ᱤᱢᱤᱛᱮᱝ ᱛᱟᱭᱩᱜᱼᱟ᱾ ᱡᱟᱱᱩᱣᱟᱨᱤ ᱯᱷᱮᱵᱽᱨᱩᱣᱟᱨᱤ ᱮᱱ ᱨᱮᱫᱚ ᱥᱮᱸᱫᱽᱨᱟ ᱪᱟᱸᱰᱚ ᱥᱩᱥᱱᱮ ᱠᱟᱱᱟ ᱢᱮᱱᱛᱮ ᱵᱩ ᱪᱤᱨᱜᱟᱹᱞᱤᱭᱟ᱾ ᱤᱱᱟᱹ ᱫᱚ ᱠᱟ ᱪᱤᱞᱤᱠᱮ ᱡᱟᱱᱩᱣᱟᱨᱤ ᱵᱚᱞᱚᱭᱮᱱᱟ, ᱤᱱᱠᱟᱹ ᱜᱮ ᱥᱮᱸᱫᱽᱨᱟ ᱪᱟᱸᱰᱚ ᱵᱚᱞᱚᱭᱮᱱᱟ ᱢᱮᱱᱛᱮ ᱫᱚ ᱠᱟᱜᱮ ᱱᱟᱭ᱾ ᱟᱫᱟ ᱯᱟᱛᱮ ᱪᱤᱞᱤᱠᱮ ᱡᱟᱱᱩᱣᱟᱨᱤ ᱭᱟ ᱛᱚ 20 ᱛᱟᱹᱨᱤᱠᱷ ᱭᱟ ᱛᱚ 25 ᱛᱟᱹᱨᱤᱠᱷ ᱯᱟᱛᱮ ᱵᱚᱞᱚ ᱟᱠᱟᱱᱟ, ᱭᱟ ᱛᱚ 20 ᱛᱮ ᱟᱭᱨᱮ ᱟᱨ ᱱᱚᱜᱼᱚᱭ ᱛᱮ ᱵᱚᱞᱚ ᱟᱠᱟᱱᱟ ᱢᱮᱱ ᱞᱮᱠᱟᱱᱟ᱾ ᱮᱱ ᱱᱚᱜᱼᱚᱭ ᱛᱮ ᱥᱮᱸᱫᱽᱨᱟ ᱵᱚᱞᱚ ᱟᱠᱟᱱᱟ ᱢᱮᱱ ᱞᱮᱠᱟᱱᱟ᱾ ᱮᱱᱫᱚ ᱮᱱᱮ ᱤᱱᱠᱟ ᱦᱟᱯᱟᱴᱤᱧ ᱟᱠᱟᱱᱟ᱾ ᱱᱮᱱ ᱪᱟᱸᱰᱚ, ᱱᱮᱱ ᱢᱟᱭᱱᱮ ᱡᱚᱠᱷᱟ ᱤᱰᱤ, ᱮᱱ ᱢᱟᱭᱱᱮ ᱡᱚᱠᱷᱟ ᱛᱟᱞᱚᱢᱮᱭᱟ ᱢᱮᱱᱛᱮ᱾ ᱡᱚᱠᱷᱟ ᱡᱚᱠᱷᱟ ᱛᱟᱞᱚᱢᱮᱭᱟ᱾ ᱟᱫᱟ ᱟᱫᱟ ᱢᱮᱱᱛᱮ᱾ ᱮᱱᱮ ᱤᱱᱠᱟ ᱦᱤᱥᱮ ᱫᱤᱱ ᱵᱟᱲᱟᱣ ᱨᱮᱫᱚ ᱦᱤᱥᱮ ᱠᱚᱢᱚᱜ ᱢᱮᱱ ᱞᱮᱠᱟᱱᱟᱜ᱾ ᱮᱱᱫᱚ ᱮᱱ ᱦᱤᱥᱟᱹᱵ ᱛᱮ ᱤᱰᱤ᱾ ᱮᱱᱛᱮ ᱥᱮᱸᱫᱽᱨᱟ ᱪᱟᱸᱰᱚ ᱫᱚ ᱡᱟᱱᱩᱣᱟᱨᱤ ᱟᱫᱟ ᱛᱮ ᱤᱰᱤ, ᱟᱸᱰᱚ ᱯᱷᱮᱵᱽᱨᱩᱣᱟᱨᱤ ᱟᱫᱟ ᱛᱮ᱾ ᱤᱱᱟᱹᱜᱮ ᱮᱱ ᱪᱟᱸᱰᱚ ᱡᱩᱫᱤ ᱟᱫᱟ ᱟᱫᱟ ᱤᱰᱤ, ᱮᱱᱛᱚ ᱪᱤᱞᱤᱠᱮ ᱮᱱᱯᱟ ᱡᱟᱱᱩᱣᱟᱨᱤ 20 ᱱᱚᱜᱼᱚᱭ ᱛᱮ ᱤᱰᱤ ᱠᱟᱜᱼᱟ, 20 ᱱᱚᱜᱼᱚᱭ ᱛᱮ ᱤᱰᱤ ᱫᱚ ᱱᱤᱢᱯᱟ ᱨᱮ 10 ᱯᱟᱨᱮ, ᱯᱷᱮᱵᱽᱨᱩᱣᱟᱨᱤ 10 ᱯᱟᱨᱮ ᱢᱮᱸᱰᱚ ᱪᱟᱸᱰᱚ ᱯᱩᱨᱟᱹᱣ ᱢᱮᱱᱛᱮ᱾ ᱟᱸᱰᱚ ᱯᱷᱮᱵᱽᱨᱩᱣᱟᱨᱤ 10 ᱯᱟᱛᱮ ᱟᱸᱰᱚ ᱢᱮᱸᱰᱚ ᱪᱟᱸᱰᱚ ᱥᱮᱥᱮᱱᱟ᱾ ᱮᱱᱫᱚ ᱪᱤᱨᱜᱟᱹᱞ ᱛᱟᱱᱟ᱾ ᱠᱩᱥᱩᱢ ᱡᱟᱣ ᱛᱟᱱ ᱪᱤ ᱠᱟᱜᱮ᱾ ᱮᱱᱫᱚ ᱮᱱ ᱨᱮᱫᱚ ᱡᱟᱱᱩᱣᱟᱨᱤ ᱛᱟᱞᱟ ᱯᱟᱭᱛᱮ ᱛᱩᱸᱰᱩ ᱡᱚᱝ ᱟᱸᱰᱚ ᱯᱷᱮᱵᱽᱨᱩᱣᱟᱨᱤ ᱟᱦᱮᱨ ᱯᱟᱭᱛᱮ ᱛᱟᱞᱟ ᱡᱚᱝ ᱢᱮᱱᱛᱮᱭᱟ᱾ ᱤᱢᱤᱝᱮ ᱛᱟᱞᱚᱢᱮᱭᱟ ᱱᱮᱱ ᱥᱮᱸᱫᱽᱨᱟ ᱪᱟᱸᱰᱚ᱾ ᱟᱨ ᱯᱟ ᱵᱩ ᱞᱮ ᱥᱮᱸᱫᱽᱨᱟ ᱪᱟᱱᱟ ᱫᱚ ᱦᱟᱯᱟᱞ ᱪᱟᱸᱰᱚ᱾ 4 ᱱᱟᱢᱵᱟᱨ ᱵᱩ ᱞᱮ ᱛᱟᱱᱟ ᱦᱟᱯᱟᱞ ᱪᱟᱸᱰᱚ᱾ ᱦᱟᱯᱟᱞ ᱪᱟᱸᱰᱚ ᱫᱚ ᱯᱷᱮᱵᱽᱨᱩᱣᱟᱨᱤ ᱟᱸᱰᱚ ᱢᱟᱨᱪ ᱛᱟᱞᱟ ᱨᱮ ᱛᱟᱭᱱᱮ᱾ ᱪᱤᱨᱜᱟᱹᱞ ᱛᱟᱱ ᱜᱮᱭᱟ ᱵᱚ᱾ ᱯᱷᱮᱵᱽᱨᱩᱣᱟᱨᱤ ᱞᱟᱥᱴ ᱯᱟᱨ ᱛᱟᱭᱱᱮ, ᱯᱷᱮᱵᱽᱨᱩᱣᱟᱨᱤ ᱞᱟᱥᱴ ᱱᱚᱜᱼᱚᱭ ᱛᱮ ᱪᱤᱞᱤᱠᱮ 15 ᱛᱮ ᱯᱟᱨᱚᱢ ᱨᱮ, 15 ᱛᱮ ᱯᱟᱨᱚᱢ ᱨᱮ ᱥᱟᱵᱤᱭᱟ᱾ ᱪᱮᱱᱟ ᱫᱚ ᱢᱟᱨᱪ ᱛᱟᱞᱟ ᱯᱟᱨᱮ᱾ 1 ᱛᱮ 20 ᱡᱚᱝ ᱛᱟᱞᱟ ᱯᱟᱨᱮ ᱥᱟᱵ ᱫᱮ ᱤᱢᱤᱝ ᱡᱚᱝ᱾ ᱪᱤ ᱤᱢᱤᱝ ᱛᱮ ᱟᱨ ᱯᱟᱣ ᱥᱟᱵ ᱫᱮ᱾ ᱪᱤᱢᱤᱝ ᱨᱮ ᱠᱟ ᱯᱩᱨᱟᱹ ᱠᱟᱱᱟ, ᱤᱢᱤᱝ ᱡᱚᱝ ᱮ ᱥᱟᱵᱟᱠᱟ ᱢᱮᱱᱛᱮ᱾ ᱮᱱᱫᱚ ᱤᱢᱤᱝ ᱡᱚᱝ ᱥᱮᱥᱮᱱ᱾ ᱦᱟᱯᱟᱞ ᱪᱟᱸᱫᱚ ᱯᱷᱮᱵᱽᱨᱩᱣᱟᱨᱤ ᱛᱮ ᱢᱟᱨᱪ ᱡᱚᱝ ᱨᱮ ᱛᱟᱭᱱᱟ ᱦᱟᱯᱟᱞ ᱪᱟᱸᱫᱚ᱾ ᱟᱫᱚ ᱦᱟᱯᱟᱞ ᱪᱟᱸᱫᱚ ᱮᱱ ᱨᱮ ᱛᱟᱭᱱᱟ ᱯᱷᱮᱵᱽᱨᱩᱣᱟᱨᱤ ᱛᱮ ᱢᱟᱨᱪ ᱡᱚᱝ ᱨᱮ᱾ ᱮᱱᱪᱮᱱᱟᱜ ᱛᱟᱭᱱᱟ ᱵᱟᱯᱟᱞ ᱪᱟᱸᱫᱚ᱾ ᱵᱟᱯᱟᱞ ᱪᱟᱸᱫᱚ ᱫᱚ ᱮᱱᱫᱚ ᱱᱮᱱᱛᱟᱨ ᱵᱟᱯᱟᱞ ᱪᱟᱸᱫᱚ ᱵᱩ ᱞᱮ ᱫᱚ, ᱵᱟᱯᱟᱞ ᱪᱟᱸᱫᱚ ᱫᱚ ᱢᱟᱨᱪ ᱛᱮ ᱮᱯᱨᱤᱞ ᱡᱚᱝ ᱨᱮ᱾ ᱵᱟᱯᱟᱞ ᱪᱟᱸᱫᱚ ᱪᱤᱢᱤᱛᱤᱝ ᱛᱟᱭᱱᱟ, ᱱᱤᱢᱤᱛᱤᱝ ᱱᱚ ᱵᱟᱯᱟᱞ ᱪᱟᱸᱫᱚ ᱢᱮᱱᱮ ᱫᱚ᱾ ᱱᱟ ᱢᱟᱨᱪ ᱵᱚᱞᱚ ᱠᱟᱱᱟ ᱪᱮ? ᱮᱱᱫᱚ ᱦᱟᱯᱟᱞ ᱪᱟᱸᱫᱚ ᱜᱮ ᱠᱟ ᱪᱟᱵᱟ ᱟᱠᱟᱱᱟ ᱛᱟᱨᱟ ᱫᱚ ᱢᱮᱱᱛᱮ᱾ ᱮᱱᱫᱚ ᱱᱟ ᱫᱚ ᱢᱟᱨᱪ ᱵᱚᱞᱚ ᱟᱠᱟᱱᱟ ᱪᱮ? ᱢᱟᱨᱪ 10 ᱤᱭᱟᱹ ᱛᱚ᱾ ᱱᱟ ᱫᱚ ᱱᱮᱱ ᱦᱟᱯᱟᱞ ᱨᱮᱜᱮ ᱢᱮᱱᱟᱜᱼᱟ ᱢᱮᱱᱟ᱾ ᱟᱫᱚ ᱵᱟᱯᱟᱞ ᱨᱮᱫᱚ ᱠᱟ ᱵᱮᱴᱟ ᱟᱠᱟᱱᱟ ᱛᱟᱨᱟ᱾ ᱵᱟᱯᱟᱞ ᱵᱮᱴᱟ ᱮᱱᱪᱤ ᱟᱧᱚ ᱠᱟᱧᱪᱤ ᱜᱮᱞᱮ ᱛᱟᱱᱟ᱾ ᱮᱱᱫᱚ ᱢᱟᱨᱪ ᱮᱱᱰ ᱮᱯᱨᱤᱞ ᱛᱟᱞᱟ ᱛᱮ ᱤᱫᱤᱭᱮ ᱪᱟ, ᱪᱤᱞᱤᱠᱮ 20 ᱛᱟᱹᱨᱤᱠᱷ ᱯᱟ ᱠᱚ ᱛᱮ ᱤᱫᱤᱭᱮ, ᱛᱟᱨᱟ ᱫᱚ 15 ᱯᱟ ᱛᱮ ᱤᱫᱤᱭᱮ᱾ ᱮᱱᱫᱚ ᱠᱟᱵᱚ ᱠᱟ, ᱚᱱᱟ ᱫᱚ ᱜᱚᱨᱜᱚᱬᱤ ᱱᱮᱞᱮ ᱰᱟᱸᱜᱟ ᱪᱤᱨᱜᱟᱹᱞᱚᱜ᱾ ᱮᱱᱫᱚ ᱮᱱᱟ ᱵᱚ ᱪᱤᱨᱜᱟᱹᱞᱮ ᱪᱤ 20 ᱛᱮ ᱟᱨ ᱱᱚ ᱛᱮ ᱢᱮᱱᱛᱮ᱾ 20 ᱛᱮ ᱪᱟᱱᱟᱜ ᱯᱟ ᱛᱮ ᱤᱫᱤᱭᱮ ᱮᱱᱟ ᱫᱚ ᱢᱟᱨᱪ ᱟᱸᱰᱚ ᱮᱯᱨᱤᱞ ᱨᱮ᱾ ᱟᱫᱟ ᱯᱟ ᱛᱮ ᱤᱫᱤᱭᱮ, ᱟᱫᱟ ᱯᱟ ᱛᱮ ᱤᱫᱤ ᱫᱚ ᱮᱱᱫᱚ ᱵᱟᱯᱟᱞ ᱪᱟᱸᱫᱚ ᱫᱚ᱾ ᱱᱤᱱᱯᱟ ᱡᱚᱠᱷᱟ ᱮᱜᱚ ᱠᱮᱫᱟ ᱪᱟ᱾ ᱯᱷᱮᱵᱽᱨᱩᱣᱟᱨᱤ ᱢᱟᱨᱪ ᱨᱮ ᱛᱟᱨᱟ ᱮᱜᱚ ᱠᱮᱫᱟ᱾ ᱮᱱᱫᱚ ᱱᱤᱱᱯᱟ ᱢᱟᱨᱪ ᱮᱯᱨᱤᱞ ᱨᱮ ᱟᱫᱟ ᱯᱟ ᱛᱮ ᱤᱫᱤᱭᱮ ᱪᱟ᱾ ᱮᱱᱫᱚ ᱵᱟᱯᱟᱞ ᱪᱟᱸᱫᱚ ᱫᱚ ᱱᱤᱱᱯᱟ ᱢᱟᱨᱪ ᱟᱫᱟ, ᱪᱤᱞᱤᱠᱮ 20 ᱯᱟ ᱛᱮ ᱤᱫᱤᱭᱮ ᱫᱚ, 30 ᱯᱟ ᱨᱮ ᱯᱩᱨᱟᱹ ᱢᱮᱱᱛᱮ ᱤᱱᱯᱟ, ᱮᱱᱛᱮ ᱱᱤᱱᱯᱟ ᱟᱫᱟ ᱟᱨ ᱯᱟ ᱛᱮ ᱛᱟᱞᱟ ᱯᱟ᱾ ᱮᱱᱫᱚ ᱵᱟᱯᱟᱞ ᱪᱟᱸᱫᱚ ᱢᱟᱨᱪ ᱮᱯᱨᱤᱞ ᱨᱮ ᱛᱟᱭᱱᱟ᱾ ᱤᱱᱠᱟᱹ ᱜᱮᱵᱚ ᱥᱚᱢᱡᱷᱟᱣ ᱪᱟ᱾ ᱵᱚ ᱥᱚᱢᱡᱷᱟᱣ ᱛᱟᱱ ᱪᱤᱠᱟ, ᱠᱟᱞᱤᱧ ᱥᱚᱢᱡᱷᱟᱣ ᱛᱟᱱᱟ, ᱞᱤᱧ ᱥᱚᱢᱡᱷᱟᱣ ᱫᱟᱭ ᱛᱟᱱ ᱪᱤᱠᱟ᱾ ᱮᱱᱫᱚ ᱤᱱᱠᱟ ᱛᱟᱭᱱᱟ ᱢᱟᱨᱪ ᱟᱫᱟ ᱛᱟᱞᱟ ᱯᱟ ᱛᱮ ᱛᱩᱸᱰᱩ ᱡᱚᱝ, ᱟᱸᱰᱚ ᱮᱯᱨᱤᱞ ᱯᱟᱥᱴ ᱯᱟ ᱛᱮ ᱛᱟᱞᱟ ᱵᱟᱨᱮ ᱯᱟᱨᱟ ᱢᱮᱱᱛᱮ᱾ ᱮᱱᱫᱚ ᱵᱟᱯᱟᱞ ᱪᱟᱸᱫᱚ ᱛᱟᱭᱱᱟ᱾ ᱟᱸᱰᱚ ᱟᱪᱟᱲᱟ ᱵᱚ ᱢᱮᱱ ᱞᱮᱫᱚ, ᱟᱪᱟᱲᱟ ᱵᱚ ᱞᱮᱫᱚ ᱮᱯᱨᱤᱞ ᱛᱩᱸᱰᱩ ᱯᱟ ᱛᱮ ᱢᱟᱭ ᱡᱚᱝ, ᱢᱟᱭ ᱟᱨ ᱯᱟ ᱢᱮᱱᱛᱮ᱾ ᱤᱱᱠᱟ ᱜᱮᱧ ᱠᱟᱡᱤ ᱟᱵᱩ ᱟᱸᱰᱚ ᱫᱚ ᱟᱪᱟᱲᱟ ᱪᱟᱸᱫᱚ ᱚᱠᱚᱱ ᱨᱮ ᱛᱟᱭᱱᱟ ᱢᱮᱱᱫᱚ ᱮᱯᱨᱤᱞ ᱢᱟᱭ ᱨᱮ᱾ ᱤᱱᱟᱹ ᱯᱚᱨ ᱩᱨ ᱠᱟᱛᱮ ᱟᱪᱲᱟ ᱪᱟᱸᱰᱩ ᱮᱯᱨᱤᱞ ᱟᱸᱰᱚ ᱢᱟᱭ ᱨᱮ ᱛᱟᱭᱤᱱᱟ᱾ ᱵᱟᱨᱤ ᱪᱟᱸᱰᱩ ᱛᱟᱞᱩᱢᱟᱠᱟ᱾ ᱮᱱᱛᱮ ᱵᱚ ᱞᱟᱹᱭᱟ 7 ᱱᱟᱢᱵᱟᱨ ᱨᱮ ᱟᱛᱮᱱ᱾ ᱟᱛᱮᱱ ᱪᱟᱸᱰᱩ ᱫᱚ ᱢᱟᱭ ᱟᱸᱰᱚ ᱡᱩᱱ ᱨᱮ᱾ ᱟᱫᱟ ᱟᱫᱟ ᱪᱟᱸᱰᱩ ᱪᱮ ᱟᱫᱟ ᱟᱫᱟ ᱢᱟᱭᱱᱮ ᱛᱟᱞᱚᱢᱮᱭᱟ ᱱᱤᱭᱟᱹ ᱪᱟᱸᱰᱩ᱾ ᱦᱚ ᱞᱮᱠᱟᱛᱮ ᱵᱚ ᱧᱮᱞᱮ ᱫᱚ ᱮᱱᱠᱟ ᱛᱟᱭᱤᱱᱟ᱾ ᱢᱟᱭ ᱟᱫᱟᱛᱮ ᱛᱟᱭᱤᱱᱟ ᱟᱸᱰᱚ ᱡᱩᱱ ᱟᱫᱟᱛᱮ᱾ ᱮᱱᱫᱚ ᱢᱮᱸᱰᱚ ᱪᱟᱸᱰᱩ ᱮᱱᱨᱮ ᱯᱩᱨᱟᱹᱭᱮᱱᱟ᱾ ᱵᱟᱨᱤ ᱢᱟᱭᱱᱮ ᱨᱮ ᱢᱮᱸᱰᱚ ᱪᱟᱸᱰᱩ ᱯᱩᱨᱟᱹᱭᱮᱱᱟ᱾ ᱮᱱᱫᱚ ᱟᱨᱯᱟ ᱵᱚ ᱞᱟᱹᱭᱟ᱾ ᱮᱱᱫᱚ ᱱᱮᱱᱨᱮ ᱵᱚ ᱞᱟᱹᱭᱟ ᱟᱫᱚᱨ ᱪᱟᱸᱰᱩ᱾ ᱟᱫᱚᱨ ᱪᱟᱸᱰᱩ ᱫᱚ ᱡᱩᱱ ᱟᱸᱰᱚ ᱡᱩᱞᱟᱭ ᱨᱮ᱾ ᱡᱩᱱ ᱟᱫᱟ ᱟᱸᱰᱚ ᱡᱩᱞᱟᱭ ᱟᱫᱟ᱾ ᱱᱮᱱ ᱢᱟᱭᱱᱮ ᱠᱤᱱ ᱵᱟᱨᱤ, ᱱᱮᱱ ᱢᱟᱭᱱᱮ ᱠᱤᱱ ᱛᱟᱞᱟᱨᱮ ᱟᱫᱚᱨ ᱪᱟᱸᱰᱩ ᱥᱮᱥᱮᱱᱟ᱾ ᱟᱫᱚᱨ ᱪᱟᱸᱰᱩ ᱱᱮᱱ ᱡᱩᱱ ᱡᱩᱞᱟᱭ ᱨᱮ ᱛᱟᱭᱤᱱᱟ᱾ ᱵᱟᱨᱤ ᱪᱟᱸᱰᱩ ᱨᱮ ᱟᱫᱚᱨ ᱪᱟᱸᱰᱩ, ᱱᱟᱠᱤᱱ ᱨᱮ ᱡᱩᱱ ᱟᱸᱰᱚ ᱡᱩᱞᱟᱭ ᱨᱮ ᱟᱫᱚᱨ ᱪᱟᱸᱰᱩ ᱛᱟᱭᱤᱱᱟ᱾ ᱟᱸᱰᱚ ᱱᱤᱧ ᱯᱟᱣ ᱞᱮ ᱛᱟᱱᱟ 9 ᱱᱚᱢᱵᱚᱨ ᱨᱮ ᱠᱚᱨᱟ ᱪᱟᱸᱰᱩ᱾ ᱠᱚᱨᱟ ᱪᱟᱸᱰᱩ ᱛᱟᱭᱤᱱᱟ ᱡᱩᱞᱟᱭ ᱟᱸᱰᱚ ᱟᱜᱚᱥᱴ ᱨᱮ᱾ ᱡᱩᱞᱟᱭ ᱟᱫᱟ ᱟᱸᱰᱚ ᱟᱜᱚᱥᱴ ᱟᱫᱟ ᱨᱮ ᱮᱱ ᱛᱟᱞᱟ ᱠᱤᱱ ᱨᱮ ᱠᱚᱨᱟ ᱪᱟᱸᱰᱩ ᱛᱟᱭᱤᱱᱟ᱾ ᱡᱩᱫᱤ ᱪᱟᱸᱰᱩ ᱞᱚ ᱪᱤ ᱢᱟᱭᱱᱮ ᱞᱚ ᱵᱩ ᱱᱮᱞᱮ ᱨᱮᱫᱚ᱾ ᱟᱸᱰᱚ 10 ᱱᱚᱢᱵᱚᱨ ᱵᱩ ᱞᱟᱹᱭᱟ, 10 ᱱᱚᱢᱵᱚᱨ ᱨᱮ ᱢᱮᱱᱟᱜ ᱪᱟᱸᱰᱩ ᱡᱚᱱᱚᱢ ᱪᱟᱸᱰᱩ᱾ ᱡᱚᱱᱚᱢ ᱪᱟᱸᱰᱩ ᱵᱩ ᱞᱟᱹᱭ ᱨᱮᱫᱚ ᱟᱜᱚᱥᱴ ᱟᱸᱰᱚ ᱥᱤᱛᱚᱢᱵᱚᱨ ᱨᱮ᱾ ᱟᱜᱚᱥᱴ ᱥᱤᱛᱚᱢᱵᱚᱨ ᱨᱮ ᱱᱮᱱ ᱪᱟᱸᱰᱩ ᱫᱚ ᱛᱟᱭᱤᱱᱟ, ᱱᱮᱱ ᱛᱟᱞᱟᱨᱮ ᱟᱜᱚᱥᱴ ᱟᱸᱰᱚ ᱥᱤᱛᱚᱢᱵᱚᱨ ᱛᱟᱞᱟᱨᱮ ᱡᱚᱱᱚᱢ ᱪᱟᱸᱰᱩ ᱛᱟᱭᱤᱱᱟ᱾ ᱱᱮᱱ ᱢᱟᱭᱱᱮ ᱠᱤᱱ ᱛᱟᱞᱟᱨᱮ ᱟᱜᱚᱥᱴ ᱥᱤᱛᱚᱢᱵᱚᱨ ᱱᱮᱠᱤᱱ ᱛᱟᱞᱟ ᱨᱮᱫᱚ ᱡᱚᱱᱚᱢ ᱪᱟᱸᱰᱩ ᱛᱟᱭᱤᱱᱟ᱾ ᱤᱱᱟᱹ ᱵᱩᱲᱩ ᱨᱮᱠᱟᱛᱟ ᱡᱩᱫᱤ ᱟᱜᱚᱥᱴ ᱥᱤᱛᱚᱢᱵᱚᱨ ᱛᱟᱭᱤᱱᱟ, ᱟᱜᱚᱥᱴ ᱪᱟᱸᱰᱩ ᱛᱩᱸᱰᱩ ᱱᱚᱜ ᱯᱟ ᱠᱟᱱᱚᱜᱼᱟ, ᱟᱸᱰᱚ ᱥᱤᱛᱚᱢᱵᱚᱨ ᱟᱭᱮᱨ ᱯᱟ ᱠᱟᱱᱚᱜᱼᱟ᱾ ᱮᱱᱫᱚ ᱵᱩ ᱪᱤᱨᱜᱟᱹᱞ ᱪᱤ ᱱᱮᱱ ᱨᱮᱫᱚ ᱡᱚᱱᱚᱢ ᱪᱟᱸᱰᱩ ᱩᱛᱨᱚᱢ ᱪᱤ ᱡᱚᱱᱚᱢ ᱪᱟᱸᱰᱩ ᱥᱮᱥᱮᱱ ᱛᱟᱱᱟ ᱢᱮᱱᱛᱮ ᱵᱩ ᱪᱤᱨᱜᱟᱹᱞᱮᱭᱟ᱾ ᱮᱱᱫᱚ ᱟᱨᱯᱟ ᱵᱩ ᱞᱟᱹᱭᱟ 11 ᱱᱟᱢᱵᱟᱨ ᱨᱮ᱾ 11 ᱱᱟᱢᱵᱟᱨ ᱨᱮ ᱵᱩ ᱞᱟᱹᱭᱟ ᱥᱩᱠᱮᱱ ᱪᱟᱸᱰᱩ᱾ ᱥᱩᱠᱮᱱ ᱪᱟᱸᱰᱩ ᱪᱤᱢᱤᱛᱤᱝ ᱪᱟᱹᱞᱩ ᱥᱮᱥᱮᱱ ᱟᱠᱟᱱᱟ ᱢᱮᱱᱫᱚ ᱦᱤᱱᱫᱤ ᱞᱮᱠᱟᱛᱮ ᱵᱩ ᱞᱟᱹᱭ ᱨᱮᱫᱚ ᱥᱤᱛᱚᱢᱵᱚᱨ ᱚᱠᱴᱳᱵᱚᱨ ᱨᱮ᱾ ᱥᱤᱛᱚᱢᱵᱚᱨ ᱛᱩᱸᱰᱩ ᱱᱚᱜ ᱯᱟᱭᱛᱮ ᱚᱠᱴᱳᱵᱚᱨ ᱟᱨᱯᱟ ᱮᱠᱮᱛᱮ ᱢᱮᱱᱛᱮ ᱮᱠᱮᱛᱮ 10-15 ᱡᱚᱝ ᱯᱟᱨᱮ ᱤᱢᱤᱝ ᱡᱚᱝ ᱨᱮ ᱛᱟᱭᱤᱱᱟ September, October re Suken chando bolo kano mente bu chirgele. Endo chirgele teya do inkano. Do arpa tundu reya bu leya Sardi chando. Sardi chando bu le do October ando November re. October ayar paete. October ayar paete, October tala paete, chilike 20 tarikh ete nimpa no ete. Inpa ete boloa Sardi chando November ayar paete 15 tarikh ya to 20 tarikh jong pare. Nina king se Sardi chando sesena. Endo bu chirgeleya, chi okon okon no taete mente bu chirgeleya. Na chilike November men keda, November re ene 1 tarikh ete 15 tarikh ya to 20 tarikh jonge tayom ne tanyea mente ene Sardi chando. Sardi chando ge sabi kode tundu reya chando tana. Nina tundu reya chando chana do nama chando ijo ruwe. Chi nama sirme ijo ruwe mente. Endo na barhing do nama sirme do okona men keda January ko meneya. January do nama chi nama sirme vitana mente. Na ho likate bu neleya, abu prakriti likate bu nele do Sardi chando chilike vitana. Sardi chando do sabi ke tundu chando tana abu ho likate. Endo jodi nama sirme bu mene tana, endo January lika do nama sirme do kawa. January do men. Sardi chando chanam do abu nama mage chando chilike bolo endo nama sirme chi mage nama sal mente bu abu prakriti likate bu neleya. Chi nama sirme vitana mente. Ado Diku calendar lika bu le do abu elo to bu neleya. Jodi nama sirme okon re to kana bu mene do, endo bu chirgele cha. Ninpa chilike ne mage chando. Mage chando rege nama sirme chi nama sal do bolo abu do. Mage chando re. Endo nama sirme do chimiteng bu mene do November tala paete na. November tala paete December ar pa jong. Iming jong re taine. Endo nama sal bu ne January bu mene do mi chando do tayom ya, en chana menga January do vitan. Endo nalo bu le do Hindi lo te abu nele do mage chando do January chando mente kabu mene. Endo inka bu le do galti ge lo. Endo ina nel lagi do ne ninka bu eto le nanga. ᱢᱟᱜᱮ ᱪᱟᱸᱫᱳ ᱫᱚ ᱱᱚᱵᱷᱮᱢᱵᱚᱨ ᱰᱤᱥᱮᱢᱵᱚᱨ ᱨᱮ ᱛᱟᱭᱤᱱ ᱫᱚ ᱱᱤᱢᱤᱛᱮᱝ ᱨᱮ ᱱᱟᱢᱟ ᱥᱟᱞ ᱫᱚ ᱦᱩᱵᱟᱱᱟ ᱟᱵᱩ ᱫᱚ᱾ ᱪᱤ ᱱᱟᱢᱟ ᱥᱮᱨᱢᱟ ᱫᱚ ᱱᱮᱱ ᱨᱮ ᱛᱟᱭᱤᱱᱟ, ᱦᱤᱱᱫᱤ ᱞᱮᱠᱟᱛᱮ ᱵᱩ ᱞᱮᱞᱮ ᱫᱚ᱾ ᱟᱸᱰᱚ ᱢᱟᱜᱮ ᱪᱟᱸᱫᱳ ᱜᱮ ᱡᱟᱱᱩᱣᱟᱨᱤ ᱢᱮᱱ ᱠᱮᱫ ᱫᱚ ᱤᱱᱟᱹ ᱫᱚ ᱠᱟᱞ ᱞᱟᱰᱟ ᱢᱮᱱ ᱠᱟᱱᱟ᱾ ᱮᱱᱫᱚ ᱱᱮ ᱤᱱᱠᱟ ᱵᱩ ᱥᱚᱢᱡᱷᱟᱣ ᱪᱟ᱾ ᱡᱩᱫᱤ ᱤᱱᱠᱟ ᱵᱩ ᱥᱚᱢᱡᱷᱟᱣ ᱫᱚ ᱟᱠᱟ ᱫᱟᱸᱫᱟᱣᱟ᱾ ᱢᱟᱜᱮ ᱪᱟᱸᱫᱳ ᱫᱚ ᱚᱱᱟ ᱡᱟᱱᱩᱣᱟᱨᱤ ᱢᱮᱱᱛᱮᱭᱟ᱾ ᱪᱤᱞᱤᱠᱮᱛᱮ ᱱᱚᱵᱷᱮᱢᱵᱚᱨ ᱰᱤᱥᱮᱢᱵᱚᱨ ᱨᱮ ᱠᱟᱡᱤ ᱫᱟᱱᱟ ᱢᱮᱱᱛᱮᱭᱟ᱾ ᱮᱱᱫᱚ ᱢᱟᱜᱮ ᱪᱟᱸᱫᱳ ᱫᱚ ᱟᱧ ᱠᱟᱡᱤ ᱠᱮᱫ ᱞᱮᱠᱟ ᱱᱟᱜ ᱜᱮ, ᱢᱟᱜᱮ ᱪᱟᱸᱫᱳ ᱫᱚ ᱱᱚᱵᱷᱮᱢᱵᱚᱨ ᱰᱤᱥᱮᱢᱵᱚᱨ ᱨᱮᱜᱮ ᱛᱟᱭᱤᱱᱮ᱾ ᱟᱸᱰᱚ ᱢᱟᱜᱮ ᱪᱟᱸᱫᱳ ᱡᱟᱱᱩᱣᱟᱨᱤ ᱢᱮᱱᱛᱮ ᱫᱚ ᱠᱟᱧ ᱠᱟᱡᱤ ᱫᱟᱭᱮ᱾ ᱤᱱᱠᱟ ᱫᱚ ᱠᱟ ᱛᱟᱭᱤᱱᱮ᱾ ᱢᱟᱜᱮ ᱪᱟᱸᱫᱳ ᱫᱚ ᱱᱚᱵᱷᱮᱢᱵᱚᱨ ᱰᱤᱥᱮᱢᱵᱚᱨ ᱨᱮ ᱛᱟᱭᱤᱱᱮ᱾ ᱮᱱᱫᱚ ᱟᱵᱩ ᱦᱚ ᱠᱚᱫᱚ ᱯᱨᱟᱠᱨᱤᱛᱤᱠ ᱞᱮᱠᱟᱛᱮ ᱵᱩ ᱥᱮᱥᱮᱱ ᱛᱟᱱ ᱫᱚ, ᱪᱤ ᱪᱟᱸᱫᱳ ᱞᱮᱠᱟᱛᱮ ᱵᱩ ᱥᱮᱥᱮᱱ ᱛᱟᱱ ᱫᱚ, ᱱᱤᱢᱤᱛᱮᱝ ᱨᱮ ᱪᱤ ᱱᱟᱢᱟ ᱥᱮᱨᱢᱟ ᱫᱚ ᱦᱩᱵᱟᱱᱟ ᱟᱵᱩ ᱫᱚ ᱢᱟᱜᱮ ᱪᱟᱸᱫᱳ ᱨᱮ᱾ ᱚᱠᱚᱭ ᱢᱮᱱᱮ ᱡᱮ, ᱳ, ᱱᱮᱠᱚ ᱫᱚ ᱠᱟ, ᱱᱮᱠᱚ ᱫᱚ ᱟᱦᱮᱨ ᱛᱮᱠᱚ ᱢᱟᱜᱮ ᱱᱟ, ᱢᱟᱜᱮ ᱪᱤ ᱱᱟᱢᱟ ᱥᱟᱞ ᱱᱟ ᱢᱮᱱᱛᱮ᱾ ᱪᱤᱞᱤᱠᱟ ᱪᱤ ᱟᱵᱩ ᱫᱚ ᱟᱦᱮᱨᱟᱜ ᱦᱚ ᱠᱚ ᱛᱟᱱᱟ ᱵᱩ, ᱟᱦᱮᱨᱟᱜ ᱦᱚ ᱠᱚ ᱛᱟᱱᱟ ᱵᱩ, ᱫᱩᱯᱩᱢ ᱦᱚ ᱠᱚ ᱛᱟᱱᱟ ᱵᱩ, ᱟᱦᱮᱨᱟᱜ ᱦᱚ ᱠᱚᱫᱚ ᱟᱦᱮᱨ ᱛᱮᱜᱮ ᱠᱚ ᱯᱚᱨᱚᱵᱮ, ᱟᱦᱮᱨ ᱛᱮᱜᱮ ᱠᱚ ᱱᱟᱢᱟ ᱥᱟᱞ ᱱᱟ ᱢᱮᱱᱛᱮ᱾ ᱪᱟᱸᱫᱳ ᱞᱮᱠᱟᱛᱮ᱾ ᱮᱱᱫᱚ ᱤᱱᱟ ᱜᱮᱵᱚᱱ ᱧᱮᱞ ᱫᱚ ᱠᱟ ᱪᱟ ᱢᱮᱱ ᱞᱮᱠᱟᱱᱟ᱾ ᱮᱱᱫᱚ ᱮᱱᱟ ᱦᱤᱥᱟᱹᱵ ᱜᱮ ᱱᱤᱱᱟ ᱪᱤ ᱢᱟᱜᱮ ᱪᱟᱸᱫᱳ ᱨᱮᱭᱟᱜ ᱪᱤ ᱢᱟᱭᱱᱮ ᱞᱚᱛᱮ ᱪᱤᱞᱤᱠᱮ ᱵᱩ ᱧᱮᱞ ᱫᱟᱭᱮ ᱢᱮᱱ ᱞᱮᱠᱟᱱᱟ᱾ ᱮᱥᱩ ᱯᱩᱨᱮ ᱠᱚ ᱰᱟᱣᱩᱴᱚᱜ ᱛᱟᱱᱟ, ᱪᱤ ᱮᱥᱩ ᱯᱩᱨᱮ ᱠᱚ ᱦᱚᱞᱚ ᱠᱚᱪᱚᱜ ᱛᱟᱱᱟ ᱱᱮᱱ ᱨᱮ, ᱮᱱᱛᱮ ᱡᱚᱠᱟ ᱫᱮᱠᱮ ᱞᱤᱧ ᱠᱟᱡᱤᱱᱚᱜ ᱟᱠᱚ ᱢᱮᱱᱛᱮ ᱞᱤᱧ ᱟᱜᱩᱞ ᱰᱟᱱᱟ ᱫᱚ᱾ ᱫᱟᱢᱟᱨ ᱱᱮᱱ ᱯᱟᱴᱤ ᱠᱮ ᱧᱮᱞ ᱠᱮᱫᱮ ᱪᱤᱞᱤᱠᱮ ᱵᱩ ᱟᱫᱟ ᱠᱮᱫᱟ? ᱟᱵᱩ ᱠᱚᱢᱮᱱᱴ ᱠᱚᱨᱮ ᱟᱵᱩ ᱨᱟᱭ ᱵᱩ ᱡᱟᱜᱟᱨ ᱠᱚ ᱞᱮᱪᱟ᱾ ᱥᱟᱵᱤᱱ ᱠᱚᱜᱮ ᱪᱤᱞᱤᱠᱮ ᱵᱩ ᱟᱫᱟ ᱠᱮᱫᱟ? ᱡᱩᱫᱤ ᱱᱟᱢᱟ ᱜᱮ ᱱᱮᱱ ᱪᱮᱱᱮᱞ ᱨᱮ ᱵᱩ ᱦᱤᱡᱩᱜ ᱥᱮᱴᱮᱨ ᱟᱠᱟᱱ ᱫᱚ ᱵᱩ ᱥᱟᱵᱥᱠᱨᱟᱭᱤᱵ ᱛᱟᱪᱟ᱾ ᱥᱟᱵᱤᱱ ᱠᱚᱜᱮ ᱢᱟᱨ ᱟᱹᱞᱤᱧ ᱵᱟᱛᱮ ᱡᱚᱦᱟᱨ᱾ ᱪᱤᱞᱤᱠᱮ ᱵᱩ ᱟᱫᱟ ᱠᱮᱫᱟ? ᱠᱚᱢᱮᱱᱴ ᱡᱟᱹᱨᱩᱲ ᱵᱩ ᱠᱚᱢᱮᱱᱴ ᱠᱚ ᱞᱮᱪᱟ᱾